ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ RVA ꓡꓲ-ꓢꓴ ꓢꓯꓼ ꓔꓯ ꓘꓳ ꓣꓴ ꓠ ꓠꓹ ꓢꓯꓼ ꓗꓷ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓬꓲ ꓠꓬ 2009 ꓠꓯꓸ ꓗꓪ 27 ꓠꓽ ꓟ ꓠꓽ ꓡꓲ ꓠꓬꓲ ꓥ ꓡꓳ꓿ ꓬꓲ ꓠꓬꓲ ꓗꓪ ꓣꓳ ꓒꓴ ꓐꓹ ꓤ ꓪ ꓟ ꓠꓬ ꓢꓲꓽ ꓫꓬ ꓕꓳ ꓔꓱꓹ ꓕ ꓟ ꓙꓱ ꓠꓲꓹ ꓙꓱ ꓒꓶꓽˍ ꓟ ꓧꓪ ꓗꓴꓸ ꓓꓵ ꓐꓱ ꓝꓲ ꓖꓴ ꓙꓳˍ ꓟ ꓙꓽ ꓫꓵ ꓙꓽ ꓙꓲ ꓐꓴ ꓚꓴꓹ ꓐꓰ ꓟꓴꓽ ꓗꓪ ꓡꓯꓼ ꓫꓴ ꓒꓴ ꓥ ꓡꓳ꓿ ꓙꓽ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓝꓲ ꓔꓯ ꓔꓲ ꓒ ꓓꓳ-ꓟꓲ-ꓠꓲ ꓘꓴ ꓔ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓓꓰꓽ ꓖꓳ ꓡꓱ ꓠꓬ ꓠꓴ ꓪꓽ ꓟꓶ ꓥꓳ ꓐꓰ ꓐꓯ ꓟ ꓢꓲꓽ ꓫꓬ ꓕꓳ ꓗꓪ ꓐꓰ ꓦ ꓫꓸ ꓪꓽ ꓣꓴ ꓓꓴ ꓥꓳ꓿ ꓠꓬꓲꓸ ꓠꓬꓲ ꓟ ꓢꓲꓽ ꓫꓬ ꓕꓳ ꓟꓸ ꓟꓲ ꓝꓲꓸ ꓠꓬ ꓡꓴꓽ ꓘꓹ ꓕꓳ 11 ꓕꓱ 5 ꓝꓲꓸ ꓗꓪ ꓐꓰ 11 ꓝꓲꓸ ꓗꓪ ꓟ ꓟꓸ ꓟꓲ ꓝꓲꓸ ꓥ ꓡꓳ꓿ ꓠꓬꓲꓸ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓠꓴ ꓪꓽ ꓔꓯ ꓞꓳ ꓒꓯꓹ ꓕꓲ ꓣꓳ ꓙꓳˍ ꓡꓳ ꓐꓯ ꓛꓳ꓿ ꓞꓳ ꓒꓯꓹ ꓖꓳ ꓕꓲ ꓣꓳ ꓔꓬ ꓗꓪ ꓠꓴ ꓙꓰ ꓢꓲ ꓞꓳ ꓒꓯꓹ ꓥꓪ ꓔꓯ ꓑ ꓑ ꓮꓸ ꓔꓲꓸ ꓤ ꓖꓶ ꓡꓯ ꓐꓰ ꓠꓴ ꓓꓰꓽ ꓙꓰ꓿ ꓖꓳ ꓕꓲ ꓝꓲꓸ ꓠꓬ ꓦꓬꓼ ꓔꓱꓹ ꓫꓵꓸ ꓥ ꓟ ꓑꓶꓸ ꓓꓴ ꓠꓴ ꓞꓳ ꓒꓯꓹ ꓖꓳ ꓕꓲ ꓣꓳ ꓠꓬ ꓠꓴ ꓔꓯ ꓞꓳ ꓒꓯꓹ ꓥꓪ ꓔꓯ ꓕꓽ ꓘꓶꓻ ꓡꓶꓽ ꓡꓯ꓾ ꓥꓪ ꓔꓯ ꓠꓴ ꓕꓽ ꓢꓴꓽ ꓢ ꓡꓯ꓾ ꓥꓪ ꓬꓲꓼ ꓔ ꓗꓷꓳ꓾ ꓠꓴ ꓮꓸ ꓟꓲ ꓬꓲꓼ ꓙꓰ ꓡꓳ ꓐꓰ ꓠꓴ ꓔꓯ ꓐ ꓖꓶ ꓡ ꓥꓳ꓿ ꓖꓳ ꓡꓱ ꓐꓯ ꓥ ꓟꓲ ꓠꓴ ꓠꓬ ꓟꓽ ꓠꓽ ꓟꓽ ꓠꓽ ꓬꓲ ꓔꓯ ꓓꓰꓽ ꓢꓲ ꓠꓬꓲ ꓞꓳ ꓒꓯꓹ ꓥꓪ ꓔꓯ ꓑ ꓑ ꓮꓸ ꓔꓲꓸ ꓤ ꓖꓶ ꓡꓯ꓾ ꓥꓪ ꓔꓯ ꓥꓪ ꓞꓳ ꓒꓯꓹ ꓞꓲ ꓡ ꓠꓬꓲ ꓥꓪ ꓖꓶ ꓤ ꓓꓴ ꓟꓽ ꓙꓳ꓿ ꓖꓳ ꓡꓱ ꓠꓬꓲ ꓥꓪ ꓔꓯ ꓑ ꓑ ꓖꓶ ꓡꓯ ꓐꓰ ꓠꓴ ꓟꓽ ꓠꓽ ꓟꓽ ꓠꓽ ꓓꓰꓽ ꓕꓯ ꓠꓽ ꓬꓲ ꓠꓽ ꓠꓴ ꓔꓯ ꓖꓶ ꓡ ꓟ ꓥꓳ꓿ ꓬꓲ ꓠꓬ ꓕꓱ ꓡꓱ ꓐꓯ ꓥꓳ꓿ ꓥꓪ ꓠꓬ ꓠꓬꓲꓸ ꓠꓬꓲ ꓟꓶꓽ ꓘꓶꓽ ꓬꓲ ꓔꓯ ꓥꓪ ꓟꓽ ꓖꓶ ꓕꓯ ꓠꓽ ꓥꓪ ꓠꓽ ꓠꓲꓹ ꓟ ꓢ ꓥꓳ꓿ ꓬꓲ ꓟꓽ ꓠꓽ ꓟꓽ ꓠꓽ ꓓꓰꓽ ꓡ ꓥꓳ꓿ ꓕꓱ ꓟ ꓑꓶꓸ ꓓꓴ ꓥꓪ ꓬꓲ ꓔꓯ ꓖꓶ ꓗꓷ ꓕꓯ ꓠꓽ ꓥꓪ ꓠꓲꓹ ꓟ ꓢꓲ ꓡꓲ ꓟ ꓥꓳ ꓐꓰ ꓐꓯ ꓢꓲ ꓠꓴ ꓔꓯ ꓖꓶ ꓡ ꓥꓳ ꓐꓰ ꓢꓲ ꓒꓽ ꓬꓰ-ꓢꓴ ꓬꓲ ꓞꓳ ꓒꓯꓹ ꓔꓯ ꓐꓯ ꓖꓶ ꓟ ꓥ ꓡꓳ꓿ ꓕꓱ ꓟ ꓠꓬ ꓢꓲ ꓒꓽ ꓬꓰ-ꓢꓴ ꓡꓰ ꓟꓽ ꓠꓽ ꓟꓽ ꓠꓽ ꓓꓰꓽ ꓠꓹ ꓟ ꓔꓯ ꓟꓸ ꓖꓶ ꓔꓬ ꓟ ꓥ ꓡꓳ꓿ ꓝꓮꓲ ꓢꓲ ꓒꓽ ꓬꓰ-ꓢꓴ ꓝꓮꓲ ꓐꓯ ꓟ ꓠꓬ ꓟꓲ ꓠꓯ ꓗꓪ ꓠꓲꓹ ꓠꓵ ꓗꓴꓸ ꓓꓰ ꓡꓰ ꓟ ꓮꓸ ꓟ ꓕꓲ ꓣꓳ ꓬꓲ ꓤ ꓠꓱ ꓐꓱ ꓮꓽ ꓘꓶꓸ ꓠꓲꓹ ꓠꓵ ꓗꓪ ꓟ ꓮꓸ ꓟ ꓕꓲ ꓣꓳ ꓥ ꓟꓲ ꓬꓲ ꓤ ꓠꓱ ꓔꓯ ꓟꓰ ꓓꓰ ꓔꓲꓸ ꓗꓷ ꓐ ꓡ ꓡꓳ꓿ ꓖꓳ ꓡꓱ ꓐꓯ ꓥ ꓟꓲ ꓣꓳ ꓐꓹ ꓐ ꓪꓴ-ꓢ ꓠꓽ ꓣꓳ ꓔꓯ ꓟꓰ ꓡꓰ ꓔꓲ ꓟ ꓓ ꓐꓰ ꓢꓲ ꓒꓽ ꓬꓰ-ꓢꓴ ꓐꓯ ꓟꓸ ꓖꓶ ꓟ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓬꓲꓸ ꓠꓬꓲ ꓐꓹ ꓐ ꓪꓴ-ꓢ ꓠꓬ ꓣꓳ ꓔꓯ ꓟꓸ ꓟ ꓕꓲ ꓣꓳ ꓬꓲ ꓤ ꓠꓱ ꓔꓯ ꓟꓰ ꓡꓰ ꓗꓶꓸ ꓓ ꓥ ꓟꓲ ꓣꓳ ꓔꓯ ꓟꓰ ꓡꓰ ꓗꓷ ꓟꓽ ꓓ꓿ ꓣꓳ ꓔꓯ ꓮ ꓕꓯ ꓥ ꓟꓲ ꓣꓳ ꓐꓹ ꓐ ꓪꓴ-ꓢ ꓠꓬ ꓥꓳ ꓡꓳꓸ ꓢꓲ ꓠꓬꓲ ꓣꓳ ꓓꓰꓽˍ ꓟ ꓔꓯ ꓖꓶ ꓠꓹ ꓟ ꓥꓳ ꓐꓰ ꓟꓸ ꓖꓶ ꓠꓹ ꓟ ꓥ ꓡꓳ꓿ ꓖꓳ ꓡꓱ ꓐꓯ ꓥ ꓟꓲ ꓠꓲ ꓠꓯ ꓟ ꓬꓲꓼ ꓠꓬꓲ ꓤ ꓐꓴ ꓠꓬꓲꓸ ꓠꓬꓲ ꓟꓲ ꓠꓯ ꓞꓳ ꓤ ꓮꓽ ꓟꓬꓹ ꓠꓬ ꓪꓴ-ꓢ ꓔꓯ ꓓꓰꓽ ꓠꓲꓹ ꓟꓽ ꓫꓵ꓾ ꓪꓴ-ꓢ ꓔꓯ ꓪꓽ ꓘꓴ ꓠꓲꓹ ꓟꓽ ꓫꓵ꓿ ꓮꓸ ꓫꓵ ꓑꓶꓸ ꓓꓴ ꓠꓬꓲ ꓥ ꓡ ꓐꓯ ꓠꓬ ꓥꓳ ꓠꓴꓽ ꓠꓬ ꓪꓴ-ꓢ ꓔꓯ ꓮꓽ ꓘꓶꓸ ꓓꓰꓽ ꓗꓷꓳ꓿ ꓖꓳ ꓡꓱ ꓐꓯ ꓥ ꓟꓲ ꓥꓳ ꓠꓴꓽ ꓮꓸ ꓫꓵˍ ꓟꓲ ꓟꓽ ꓟꓶ꓿ ꓪꓴ-ꓢ ꓔꓯ ꓓꓰꓽ ꓔ ꓟ ꓥ ꓟꓲ ꓟꓶ ꓤ ꓙꓳˍ ꓡꓳ꓿ ꓖꓳ ꓡꓱ ꓐꓯ ꓥ ꓟꓲ ꓮꓸ ꓫꓵˍ ꓟꓲ ꓟꓽ ꓟꓶ꓿ ꓕꓱ ꓟ ꓑꓶꓸ ꓓꓴ ꓪꓽ ꓟꓲ ꓘꓴ ꓠꓲꓹ ꓟꓽ ꓫꓵ꓾ ꓓꓰꓽ ꓟꓲ ꓓꓰꓽ ꓠꓲꓹ ꓟꓽ ꓫꓵꓳ ꓐꓰ ꓕꓱ ꓡꓰ ꓐꓯ ꓟ ꓐꓯ ꓘꓶ ꓣꓳ ꓮꓽ ꓘꓶꓸ ꓐ ꓙꓽ ꓡꓳ꓿ ꓠꓲ ꓠꓯ ꓟ ꓬꓲꓼ ꓠꓬꓲ ꓤ ꓐꓴ ꓠꓬꓲꓸ ꓠꓬꓲ ꓣꓳ ꓤꓶꓻ ꓠꓯꓸꓼ ꓗꓪ ꓥ ꓟꓲ ꓪꓴ-ꓢ ꓔꓯ ꓪꓽ ꓘꓴ ꓠꓲꓹ ꓟꓽ ꓫꓵ꓾ ꓓꓰꓽ ꓠꓲꓹ ꓟꓽ ꓫꓵ ꓐꓰ ꓠꓴ ꓪꓽ ꓕꓱ ꓡꓰ ꓐꓰ ꓠꓲꓹ ꓟ ꓠꓯꓸꓼ ꓗꓪ ꓓꓻ ꓡ꓿ ꓕꓱ ꓡꓱ ꓓꓻ ꓥꓳ ꓐꓯ ꓠꓬ ꓕꓱ ꓟ ꓠꓬ ꓮꓸ ꓫꓵ ꓑꓶꓸ ꓓꓴ ꓠꓬꓲ ꓥ ꓡ ꓐꓯ ꓠꓬ ꓠꓬꓲꓸ ꓠꓬꓲ ꓢ-ꓓꓯ ꓣꓳ ꓔꓯ ꓤꓹ ꓠꓬꓲ ꓔꓬ ꓟ ꓥ ꓡꓳ꓿ ꓪꓴ-ꓢ ꓔꓯ ꓓꓰꓽ ꓠꓲꓹ ꓟꓽ ꓫꓵ ꓠ ꓞꓲ꓾ ꓪꓴ-ꓢ ꓔꓯ ꓗꓪ ꓪꓽ ꓘꓴ ꓠꓲꓹ ꓟꓽ ꓫꓵ ꓠ ꓞꓲ ꓢ-ꓓꓯ ꓠꓬ ꓣꓳ ꓔꓯ ꓕꓱ ꓡꓱ ꓐꓰ ꓤꓹ ꓠꓬꓲ ꓔꓬ ꓟ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓐꓹ ꓐ ꓪꓴ-ꓢ ꓔꓯ ꓗꓪ ꓓꓰꓽ꓾ ꓣꓳ ꓮꓽ ꓐꓽ ꓔꓯ ꓗꓪ ꓓꓰꓽ ꓙꓰ ꓐꓯ ꓟ ꓬꓲ ꓬꓲ ꓢꓲ ꓠꓬ ꓓꓰꓽ ꓕꓲ ꓖꓼ ꓟꓽ ꓥ꓿ ꓖꓳ ꓟ ꓕꓲ ꓢꓲ ꓗꓪ ꓠꓯꓸ ꓟ ꓬꓲ ꓬꓲ ꓢꓲ ꓙꓳ ꓡꓳ꓿ ꓬꓲ ꓬꓲ ꓢꓲ ꓖꓳ ꓟ ꓠꓬ ꓮꓸ ꓫꓵ ꓥ ꓡ ꓐꓯ ꓠꓬ ꓮ ꓣꓳ ꓮꓽ ꓐꓽ ꓐꓹ ꓐ ꓐꓰ ꓣꓳ ꓠꓬ ꓕꓲ ꓠꓲꓹ ꓕꓲ ꓪꓽ ꓒ ꓕꓲ ꓐꓰ ꓠꓶꓽ ꓡꓰ ꓟ ꓥ ꓡꓳ꓿ ꓖꓳ ꓟ ꓔꓯ ꓢꓲ ꓒꓽ ꓬꓰ-ꓢꓴ ꓣꓳ ꓔꓯ ꓗꓷ ꓡꓰ ꓝꓲ ꓠꓲꓹ ꓫꓵˍ ꓟ ꓑꓶꓸ ꓓꓴ ꓠꓬꓲ ꓐꓹ ꓐ ꓪꓴ-ꓢ ꓔꓯ ꓗꓪ ꓓꓰꓽ ꓙꓰ ꓟꓽ ꓠꓽ ꓟꓽ ꓠꓽ ꓙꓰ ꓐꓯ ꓟ ꓬꓲ ꓬꓲ ꓢꓲ ꓥ ꓡꓳ꓿ ꓖꓳ ꓡꓱ ꓐꓯ ꓥ ꓟꓲ ꓢ-ꓓꓯ ꓠꓬ ꓟꓬꓱꓽ ꓚꓰꓼ ꓟꓬꓱꓽ ꓚꓰꓼ ꓕꓯ ꓡꓰ ꓬꓲ ꓪꓴꓸ ꓕꓯ ꓡꓰ ꓮꓽ ꓓꓯꓽ ꓐꓰ ꓲ ꓪꓽ ꓔꓯ ꓐꓹ ꓐ ꓪꓴ-ꓢ ꓐꓰ ꓞꓳ ꓤ ꓐꓰ ꓶꓼ ꓤ ꓶꓼ ꓡꓰ ꓝꓲ ꓢꓴ ꓥ ꓡꓳ꓿ ꓕꓲ ꓟ ꓑꓶꓸ ꓓꓴ ꓠꓬꓲꓸ ꓠꓬꓲ ꓣꓳ ꓔꓯ ꓥ ꓟꓲ ꓣꓳ ꓮꓽ ꓐꓽ ꓐꓹ ꓐ ꓪꓴ-ꓢ ꓔꓯ ꓗꓪ ꓟꓽ ꓠꓽ ꓟꓽ ꓠꓽ ꓟꓽ ꓙꓲ ꓠꓹ ꓟ꓾ ꓟꓽ ꓠꓽ ꓡꓰ ꓠꓹ ꓟ꓾ ꓣꓳ ꓔꓯ ꓟꓽ ꓠꓽ ꓟꓽ ꓠꓽ ꓪꓽ ꓟꓽ ꓘꓴ ꓝꓲ ꓠꓹ ꓟ ꓐꓯ ꓢꓲ ꓣꓳ ꓔꓯ ꓬꓲ ꓡꓰ ꓤꓹ ꓠꓬꓲ ꓔꓬ ꓟ ꓥ ꓡꓳ꓿ ꓮ ꓡꓲ ꓐꓰ ꓤꓹ ꓠꓬꓲ ꓡ ꓡ ꓐꓯ ꓠꓬ ꓠꓴ ꓕꓲ ꓘꓶꓸ ꓞꓲ ꓪꓽ ꓘꓴ ꓔꓯ ꓟꓲ ꓠꓴ ꓮꓸ ꓫꓵ ꓟꓽ ꓟꓶ꓿ ꓕꓲ ꓟ ꓑꓶꓸ ꓓꓴ ꓠꓴ ꓪꓽ ꓕꓽ ꓘꓴ ꓓꓳ꓿ ꓠꓴ ꓕꓲ ꓘꓶꓸ ꓞꓲ ꓓꓰꓽ ꓔꓯ ꓥ ꓟꓲ ꓠꓴ ꓮꓸ ꓫꓵ ꓟꓽ ꓟꓶ꓿ ꓖꓳ ꓡꓱ ꓠꓬꓲ ꓠꓴ ꓕꓽ ꓓꓰꓽ꓿ ꓠꓴ ꓐꓹ ꓐ ꓪꓴ-ꓢ ꓠꓬ ꓠꓴ ꓔꓯ ꓚꓱꓸ ꓚꓱꓸ ꓟꓽ ꓠꓲꓹ ꓠꓵ ꓔꓬ꓾ ꓠꓴ ꓔꓯ ꓟꓲ ꓟꓽ ꓡꓳꓸ ꓠꓬꓲ ꓔꓬ꓿ ꓠꓴ ꓐꓹ ꓐ ꓪꓴ-ꓢ ꓠꓬ ꓠꓵ ꓠꓲꓹ ꓢꓲ ꓒꓽ ꓟꓽ ꓥ꓿ ꓠꓴ ꓕꓲ ꓘꓶꓸ ꓞꓲ ꓢꓸ ꓙꓵ ꓟꓶ ꓙꓵ ꓡ ꓥ ꓟꓲ ꓠꓴ ꓔꓯ ꓟꓽ ꓡꓳꓸ ꓠꓬꓲ꓿ ꓠꓴ ꓐꓹ ꓐ ꓪꓴ-ꓢ ꓔꓯ ꓙꓱ ꓔꓬ ꓟ ꓠꓬ ꓮꓸ ꓫꓵ ꓟꓽ ꓬꓰ ꓐꓰ ꓕꓱ ꓡꓱ ꓐꓯ ꓢꓲ ꓬꓲ ꓫꓵꓽ ꓬꓲ ꓙꓰ ꓣꓳ ꓠꓲꓹ ꓟ ꓠꓯꓸ ꓗꓪ ꓓꓵꓽ ꓙꓽ ꓟꓬ ꓓꓵꓽ ꓙꓽ ꓪꓴꓽ ꓧꓶ ꓓꓴ ꓕꓱ ꓡꓱ ꓖꓶ ꓡ ꓢꓲ ꓠꓬꓲ ꓬꓲ ꓠꓬ ꓣꓳ ꓔꓯ ꓪꓽ ꓟꓽ ꓠꓽ ꓟꓽ ꓠꓽ ꓘꓪ ꓟ ꓐꓰ ꓟꓽ ꓠꓽ ꓟꓽ ꓠꓽ ꓓꓰꓽˍ ꓟ ꓢꓲ ꓒꓽ ꓬꓰ-ꓢꓴ ꓐꓯ ꓘꓶꓽ ꓔꓯ ꓬꓲ ꓠꓬ ꓒꓳꓹ ꓔꓳ ꓢꓲ ꓠꓬꓲ ꓕꓱ ꓡꓱ ꓐꓰ ꓟꓸ ꓖꓶ ꓡ ꓥꓳ꓿ ꓕꓱ ꓟ ꓑꓶꓸ ꓓꓴ ꓠꓬꓲ ꓠꓬꓲꓸ ꓠꓬꓲ ꓢꓲ ꓒꓽ ꓬꓰ-ꓢꓴ ꓐꓯ ꓘꓶꓽ ꓠꓬ ꓟꓽ ꓠꓽ ꓟꓽ ꓠꓽ ꓓꓰ ꓟꓽ ꓠꓽ ꓟꓽ ꓠꓽ ꓪꓴ-ꓢ ꓒ ꓕꓲ ꓗꓪ ꓙꓰ ꓐꓰ ꓐꓯˍ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓢ-ꓓꓯ ꓥ ꓟꓲ ꓕꓲ ꓒꓳꓹ ꓗꓪ ꓠꓬ ꓠꓴ ꓪꓴ-ꓢ ꓠꓬ ꓠꓴ ꓔꓯ ꓟꓽ ꓡꓳꓸ ꓠꓬꓲ ꓠꓴ ꓔꓯ ꓟꓽ ꓠꓲꓹ ꓠꓵ ꓟ ꓑꓶꓸ ꓓꓴ ꓠꓴ ꓕꓽ ꓙꓰ ꓕꓽ ꓓꓰ ꓐꓰ ꓐꓯ ꓖꓶ ꓡ ꓥꓳ꓿ ꓢꓲ ꓒꓽ ꓬꓰ-ꓢꓴ ꓐꓯ ꓘꓶꓽ ꓐꓰ ꓢ-ꓓꓯ ꓐꓯ ꓘꓶꓽ ꓔꓯ ꓠꓴ ꓪꓽ ꓚꓵ ꓚꓵ ꓢꓷꓸ ꓡꓰ ꓠꓬ ꓮ ꓡꓲ ꓘꓶꓸ ꓞꓲ ꓠꓴ ꓪꓽ ꓪꓴ-ꓢ ꓔꓯ ꓓꓰꓽ ꓠꓹ ꓟ ꓠꓴ ꓪꓽ ꓢꓷꓸ ꓡ ꓥꓳ꓿ ꓕꓱ ꓟ ꓠꓬ ꓠꓬꓲꓸ ꓠꓬꓲ ꓦ ꓫꓬꓼ ꓪꓽ ꓜꓴ ꓓꓴ ꓥꓳ꓿ ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓡꓯ ꓪꓴ-ꓢ ꓬꓲ ꓠꓲ ꓡꓶ ꓔꓯ ꓧꓶꓸ ꓕꓯ ꓧꓪ꓿ ꓧꓪ ꓢꓴ ꓠꓬ ꓧꓪ ꓟꓶˍ ꓥꓳ꓾ ꓓꓲ ꓢꓴ ꓠꓬ ꓓꓲ ꓟꓶˍ ꓥꓳ꓾ ꓗꓹ ꓘꓶꓸ ꓬꓲ ꓠꓴ ꓪꓽ ꓔꓯ ꓒꓴ ꓖꓶˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓬꓲ ꓔꓯ ꓓꓰꓽ ꓢꓴ ꓐꓴ ꓔꓯ ꓢꓲ ꓫꓬ ꓟ ꓦ ꓖꓶ ꓥꓳ꓿ ꓪꓴ-ꓢ ꓬꓲ ꓐꓯ ꓘꓶ ꓗꓪ ꓐꓳ ꓔ ꓡꓳ꓿ ꓗꓹ ꓘꓶꓸ ꓬꓲ ꓢꓴ ꓐꓴ ꓔꓯ ꓬꓲ ꓡꓲ ꓒꓴ ꓖꓶ ꓢꓲ ꓠꓬꓲ ꓬꓲ ꓠꓯ ꓗꓪ ꓥꓪ ꓦ ꓐꓲ ꓡꓲ ꓝꓸ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓦ ꓶ ꓤ ꓫꓱ ꓤ ꓔꓯ ꓧꓪ ꓟꓶ ꓢꓴ ꓐꓴ ꓠꓯ ꓗꓪ ꓢꓲ ꓡꓲ ꓗ ꓚ ꓟ ꓐꓲ ꓡꓶ ꓡꓰ ꓢꓲ ꓦ ꓗꓪ ꓶ ꓙꓳ ꓫꓱ ꓙꓳ ꓶ ꓤ ꓫꓱ ꓤ ꓚꓳ ꓟꓶ ꓮ ꓕꓯ ꓟꓲ ꓬꓲ ꓠꓯ ꓗꓪ ꓙꓳ ꓔꓬ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓚ ꓢꓲ ꓠꓬꓲ ꓙꓵꓻ ꓠꓲꓹ ꓚꓱꓹ ꓒꓶꓻˍ ꓟ ꓚꓱꓹ ꓔꓯ ꓠꓬ ꓔꓲ ꓒ ꓙꓳ-ꓢꓯꓸ ꓞꓪ ꓔ ꓡꓰ ꓢꓲ ꓙꓽ ꓟꓴ ꓙ ꓩꓴ ꓡ ꓥꓳ꓿ ꓡ ꓞꓳ ꓕꓲ ꓣꓳ ꓟ ꓟꓬꓱ ꓐꓯˍ ꓟ ꓮꓽ ꓘꓶꓸ ꓬꓰ ꓙꓬ ꓡꓳ꓿ ꓟꓬꓱ ꓐꓯˍ ꓟ ꓠꓬ ꓬꓲ ꓮ ꓡꓲ ꓫꓵꓽ ꓡ ꓞꓳ ꓥ꓾ ꓬꓲ ꓮꓽ ꓟ ꓥ꓾ ꓮꓸ ꓫꓵꓽ ꓡ ꓞꓳ ꓥ ꓐꓯˍ ꓟ ꓢꓶꓽ ꓢꓶꓽ ꓡꓰ ꓢꓷꓸ ꓓꓻˍ ꓡꓳ꓿ ꓖꓳ ꓡꓱ ꓠꓬꓲ ꓡ ꓞꓳ ꓕꓲ ꓣꓳ ꓟ ꓬꓲ ꓟꓬꓱ꓾ ꓡ ꓞꓳ ꓕꓲ ꓣꓳ ꓟ ꓬꓲ ꓟꓬꓱ ꓐꓯ ꓟꓴ ꓖꓶ ꓡ ꓕꓯ ꓣꓳ ꓠꓬ ꓬꓲ ꓟꓬꓱ ꓮ ꓡꓲ ꓥ ꓐꓯˍ ꓟ ꓢꓷꓸ ꓡꓰˍ ꓟ ꓡꓰ ꓟꓽ ꓞꓲ ꓬꓲ ꓐꓰ ꓗꓴꓸ ꓜꓲꓼ ꓙꓳ ꓠꓹ ꓟ ꓬꓲ ꓐꓰ ꓢꓸ ꓪ ꓕꓱ ꓠꓹ ꓟ ꓙꓴꓽ ꓪ ꓟꓶ ꓡꓰˍ ꓡꓳ꓿ ꓬꓲ ꓟꓬꓱ ꓘꓴꓻˍ ꓟ ꓠꓬ ꓜꓲꓻˍ ꓟ ꓕꓲ ꓫꓵꓽ ꓥ ꓡꓳ꓿ ꓕꓲ ꓟ ꓡꓰ ꓐꓰ ꓡ ꓞꓳ ꓕꓲ ꓣꓳ ꓟ ꓬꓲ ꓟꓬꓱ ꓔꓯ ꓐꓯ ꓟꓴ ꓖꓶ ꓡ ꓕꓯ ꓖꓳ ꓟ ꓠꓬ ꓬꓲ ꓐꓯ ꓟꓴ ꓖꓶˍ ꓟ ꓖꓳ ꓕꓲ ꓣꓳ ꓐꓰ ꓗꓴꓸ ꓜꓲꓼ ꓙꓳ ꓠꓲꓹ ꓫꓵˍ ꓡꓳ꓿ ꓕꓲ ꓚꓱꓹ ꓐꓯ ꓠꓬ ꓢꓸ ꓪ ꓕꓱ ꓠꓲꓹ ꓫꓵˍ ꓡꓳ꓿ ꓢꓸ ꓪ ꓕꓱ ꓜꓲꓻˍ ꓡꓳ ꓐꓯˍ ꓟ ꓬꓲ ꓢꓲ ꓥ ꓡꓳ꓿ ꓬꓲꓼ ꓤ ꓠꓬꓲ ꓤ ꓐꓴ ꓓꓳ ꓬꓲ ꓕꓳ ꓗꓪ ꓪꓴ-ꓢ ꓠꓬ ꓬꓲ ꓟꓬꓱ ꓔꓯ ꓐꓯ ꓟꓴ ꓖꓶ ꓡ ꓡꓳ꓿ ꓬꓲ ꓟꓬꓱ ꓠꓬ I am who I am ꓐꓯˍ ꓟ ꓡꓰ ꓐꓰ ꓥꓪ ꓠꓬ ꓥꓪ ꓥ ꓡꓳ ꓐꓯˍ ꓟ ꓬꓲ ꓟꓬꓱ ꓥ ꓡꓳ꓿ ꓖꓳ ꓡꓱ ꓠꓬꓲ ꓪꓴ-ꓢ ꓠꓬ ꓣꓳ ꓪꓴꓸ ꓠꓶꓸ ꓗꓪ ꓐꓰ ꓓꓵꓽ ꓙꓽ ꓑꓰ ꓓꓵꓽ ꓙꓽ ꓟꓽ ꓞꓲ ꓟꓽ ꓓ ꓟ ꓡꓰ ꓐꓰ ꓬꓲ ꓟꓬꓱ ꓥ ꓟꓲ ꓓꓵꓽ ꓙꓽ ꓑꓰ ꓓꓵꓽ ꓙꓽ ꓞꓲ ꓟꓽ ꓓ ꓫꓬꓽ ꓫꓬꓽ ꓡꓰ ꓣꓳ ꓬꓲ ꓔꓯ ꓢꓷꓸ ꓟꓽ ꓓ꓿ ꓖꓳ ꓡꓱ ꓐꓯ ꓥ ꓟꓲ ꓬꓲ ꓠꓬ ꓬꓲ ꓮꓽ ꓟ ꓥ ꓐꓯˍ ꓟ ꓬꓲ ꓟꓬꓱ ꓠꓬ ꓣꓳ ꓔꓯ ꓐꓯ ꓟꓴ ꓖꓶ ꓡ ꓡꓳ꓿ ꓖꓳ ꓡꓱ ꓠꓬꓲ ꓬꓲ ꓟꓬꓱ ꓐꓯˍ ꓟ ꓠꓬ ꓬꓲ ꓥ ꓡꓳ ꓐꓰ ꓐꓯˍ ꓟ ꓡꓰ ꓐꓰ ꓬꓲ ꓔꓯ ꓠꓬ ꓮꓽ ꓟꓲ ꓕꓯ ꓟꓽ ꓙꓳ꓾ ꓠꓬꓲꓸ ꓠꓬꓲ ꓟꓽ ꓙꓳ꓾ ꓢꓸ ꓠꓯ ꓟꓽ ꓙꓳ꓾ ꓬꓲ ꓙꓵꓹ ꓠꓬ ꓬꓲ ꓔꓯ ꓟꓽ ꓞꓳ ꓔꓲ ꓓ꓿ ꓬꓲ ꓠꓬ ꓮ ꓕꓯˍ ꓟꓲ ꓫꓸ ꓔꓬ ꓡꓳ꓿ ꓮ ꓕꓯˍ ꓟꓲ ꓫꓬꓼ ꓪꓽ ꓙꓳ ꓢꓴ ꓥ ꓡꓳ ꓐꓯˍ ꓟ ꓣꓳ ꓢꓷꓸ ꓪˍ ꓡꓳ꓿ ꓖꓳ ꓡꓱ ꓠꓬꓲ ꓬꓲ ꓠꓬ ꓬꓲ ꓟꓬꓱ ꓔꓯ ꓐꓯ ꓟꓴ ꓖꓶ ꓠꓲꓹ ꓫꓵˍ ꓟ ꓑꓶꓸ ꓓꓴ ꓣꓳ ꓟꓲ ꓠꓯ ꓞꓳ ꓤ ꓠꓬ ꓬꓲ ꓔꓯ ꓢꓷꓸ ꓡꓰ ꓠꓹ ꓟ ꓬꓲ ꓮꓽ ꓟ ꓥ ꓐꓯˍ ꓟ ꓔꓯ ꓕꓲ ꓑꓶꓸ ꓕꓲ ꓡꓯꓼ ꓣꓳ ꓢꓷꓸ ꓠꓹ ꓟ ꓐꓱ ꓶ ꓝꓮꓲ ꓬꓲ ꓔꓯ ꓣꓳ ꓢꓸ ꓪ ꓕꓱ ꓠꓹ ꓟ ꓐꓱ ꓶ ꓬꓲ ꓠꓬ ꓠꓲꓹ ꓡꓶꓽ ꓙꓳˍ ꓡꓳ ꓐꓯˍ ꓟ ꓬꓲ ꓢꓶꓽ ꓥ ꓡꓳ꓿ ꓡ ꓞꓳ ꓕꓲ ꓣꓳ ꓟ ꓬꓲ ꓟꓬꓱ ꓔꓯ ꓟꓽ ꓐꓯ ꓟꓴ ꓖꓶ ꓕꓯ ꓮ ꓡꓲ ꓥ ꓟꓲ ꓣꓳ ꓬꓲ ꓔꓯ ꓢꓷꓸ ꓟꓽ ꓓ꓿ ꓬꓲ ꓟꓽ ꓐꓯ ꓟꓴ ꓖꓶ ꓐꓰ ꓡ ꓞꓳ ꓕꓲ ꓣꓳ ꓟ ꓬꓲ ꓟꓬꓱ ꓔꓯ ꓣꓳ ꓢꓷꓸ ꓟꓽ ꓓ꓿ ꓕꓲ ꓟ ꓡꓰ ꓐꓰ ꓪꓴ-ꓢ ꓠꓬ ꓬꓲ ꓟꓬꓱ ꓔꓯ ꓟꓽ ꓐꓯ ꓟꓸ ꓖꓶ ꓣꓳ ꓠꓬ ꓬꓲ ꓔꓯ ꓢꓷꓸ ꓟꓽ ꓓ ꓟ ꓡꓰ ꓐꓰ ꓬꓲ ꓔꓯ ꓣꓳ ꓮ ꓡꓲ ꓐꓰ ꓥ ꓟꓲ ꓙ ꓡꓯꓽ ꓘꓳ ꓟꓽ ꓟꓽ ꓠ꓿ ꓕꓱ ꓟ ꓠꓬ ꓠꓯꓸ ꓟ ꓚꓱꓹ ꓘꓶꓽ ꓪꓴ-ꓢ ꓠꓲꓹ ꓡꓶꓽ ꓥ ꓡꓳ꓿ ꓬꓲ ꓠꓬ ꓟꓲ ꓠꓯ ꓞꓳ ꓤ ꓔꓯ ꓚꓰꓼ ꓔ ꓟ ꓡꓰ ꓟꓽ ꓞꓲ ꓬꓲ ꓮꓽ ꓟ ꓥ ꓬꓲ ꓮ ꓡꓲ ꓫꓵꓽ ꓥ ꓐꓯˍ ꓟ ꓬꓲ ꓟꓬꓱ ꓔꓯ ꓐꓯ ꓟꓴ ꓖꓶ ꓡ ꓟ ꓗꓪ ꓐꓰ ꓬꓲ ꓠꓬ ꓣꓳꓽ ꓠꓬ ꓬꓲ ꓮꓽ ꓟ ꓥ ꓡ ꓮ ꓡꓲ ꓫꓵꓽ ꓪꓴ-ꓢ ꓥ ꓡ ꓮ ꓡꓲ ꓠꓲꓹ ꓡꓶꓽ ꓙꓳˍ ꓡ ꓐꓯˍ ꓟ ꓬꓲ ꓣꓳꓽ ꓔꓯ ꓟꓳꓸ ꓖꓶ ꓡ ꓡꓳ꓿ ꓬꓲ ꓠꓬ ꓬꓲ ꓟꓬꓱ ꓔꓯ ꓟꓳ-ꓫꓲ ꓔꓯ ꓐꓯ ꓟꓴ ꓖꓶˍ ꓕꓯ ꓥꓪ ꓠꓬ ꓥꓪ ꓥ ꓡꓳ꓿ ꓠꓴ ꓪꓽ ꓮꓽ ꓒꓵꓽ ꓮ ꓑ ꓮ-ꓐ-ꓣ ꓬ-ꓗꓴ ꓐꓴ ꓬꓲ ꓪꓴ-ꓢ ꓥ ꓡꓳ ꓐꓰ ꓐꓯˍ ꓡꓳ꓿ ꓕꓲ ꓚꓱꓹ ꓐꓯ ꓥꓳ ꓐꓯ ꓠꓬ ꓞꓳ ꓤ ꓠꓬ ꓫꓴꓽ ꓖꓳ ꓡꓱ ꓐꓯ ꓥ ꓟꓲ ꓬꓲ ꓠꓬ ꓕꓲ ꓑꓶꓸ ꓐꓲ ꓕꓲ ꓑꓶꓸ ꓕꓲ ꓚ ꓐꓲ ꓕꓲ ꓚ ꓫꓸ ꓙ ꓟ ꓫꓵꓻ ꓟꓽ ꓓ ꓟ ꓪꓴ-ꓢ ꓥ ꓡꓳ꓿ ꓝꓮꓲ ꓠꓱ ꓠꓲꓹ ꓮꓽ ꓘꓶꓸ ꓪꓴꓽ ꓟ ꓪꓴ-ꓢ ꓥꓳ ꓐꓯˍ ꓟ ꓬꓲ ꓐꓯ ꓟꓴ ꓖꓶ ꓡ ꓡꓳ꓿ ꓖꓳ ꓡꓱ ꓠꓬꓲ ꓟꓬꓱ ꓕꓱ ꓟ ꓬꓲ ꓗꓸ ꓠꓯꓸ ꓢꓲ ꓗꓪ ꓬꓲ ꓮꓲ-ꓓꓯ-ꓓ-ꓔꓲ ꓐꓯˍ ꓟ ꓬꓲ ꓮ ꓡꓲ ꓫꓵꓽ ꓥ ꓐꓯˍ ꓟ ꓣꓳ ꓢꓷꓸˍ ꓟ ꓡꓰ ꓐꓰ ꓪꓴ-ꓢ ꓠꓬ ꓮ ꓡꓲ ꓫꓵꓽ ꓪꓴ-ꓢ ꓥ ꓐꓯˍ ꓟ ꓣꓳ ꓢꓷꓸ ꓡꓰꓳ꓿ ꓪꓴ-ꓢ ꓠꓬ ꓬꓲ ꓟꓬꓱ ꓔꓯ ꓠꓲꓹ ꓪꓴꓽ ꓪꓴꓽ ꓡꓰ ꓐꓯ ꓟꓴ ꓖꓶ ꓡ ꓟ ꓑꓶꓸ ꓓꓴ ꓣꓳ ꓠꓬ ꓬꓲ ꓔꓯ ꓢꓷꓸ ꓪ ꓡꓰꓳ꓿ ꓬꓲ ꓔꓯ ꓙꓵꓻ ꓪ ꓡꓰꓳ꓿ ꓕꓱ ꓟ ꓠꓬ ꓪꓴ-ꓢ ꓣꓳ ꓛꓲ ꓥ ꓡꓳ꓿ ꓠꓲꓹ ꓠꓯꓸ ꓟ ꓬꓲꓼ ꓤ ꓠꓬꓲ ꓤ ꓐꓴꓳ꓾ ꓕꓱ ꓕꓲ ꓠꓽ ꓗꓪ ꓗ-ꓕꓳ-ꓡꓲ ꓘꓴ ꓜꓲ ꓞꓳ ꓙꓵꓻ ꓔꓬ ꓟ ꓥꓪ ꓙꓵꓻ ꓡꓳ ꓐꓯˍ ꓟ ꓗꓪ ꓪꓴ-ꓢ ꓠꓬ ꓬꓲ ꓟꓬꓱ ꓔꓯ ꓞꓳ ꓤ ꓢꓷꓸ ꓠꓹ ꓟ ꓐꓱ ꓐꓯ ꓟꓴ ꓖꓶ ꓗꓷꓳ ꓐꓯˍ ꓟ ꓔꓯ ꓣꓳ ꓠ ꓠꓹ ꓗꓷ ꓟ ꓥ ꓡꓳ꓿ ꓡꓯꓼ ꓫꓵ ꓕꓲ ꓠꓽ ꓗꓪ ꓠꓬ ꓪꓴ-ꓢ ꓟꓳꓸ ꓖꓶˍ ꓟ ꓪꓴ-ꓢ ꓠꓬ ꓬꓲ ꓟꓳꓸ ꓖꓶˍ ꓟ ꓑꓶꓸ ꓓꓴ ꓞꓳ ꓤ ꓠꓬ ꓬꓲ ꓟꓽ ꓐꓲ ꓜꓲꓽ ꓟ ꓬꓲ ꓢꓷꓸ ꓡꓰꓳ ꓐꓯˍ ꓟ ꓔꓯ ꓣꓳ ꓠ ꓠꓹ ꓓꓴ ꓬꓰ ꓡꓯ꓿ ꓕꓱ ꓕꓲ ꓠꓽ ꓪꓴ-ꓢ ꓟꓸ ꓟꓲ ꓟꓸ ꓖꓶˍ ꓟ ꓔꓯ ꓠꓬ ꓕꓲ ꓗꓪ ꓞꓹ ꓠꓽ ꓔ ꓫꓵꓽ ꓥꓳ ꓢ ꓟꓳ꓿ ꓘꓶꓽ ꓠꓬ ꓣꓳ ꓐꓰ ꓶ ꓮ ꓕꓽ ꓥꓳ꓿ ꓪꓴ-ꓢ ꓪꓽ ꓠꓬ ꓟ ꓢꓯꓼ ꓪ ꓓꓰꓽ ꓢꓲ ꓣꓳ ꓐꓴ ꓓꓴꓽ ꓙ ꓕꓯ ꓢ-ꓓꓯ ꓔꓯ ꓧꓪꓸ ꓡꓰˍ ꓟ ꓟꓶ ꓥꓳ꓿ ꓟꓲ ꓠꓯ ꓔꓯ ꓧꓪꓸ ꓡꓰˍ ꓟ ꓟꓶ ꓥꓳ꓿ ꓕꓱ ꓕꓲ ꓒ ꓗꓪ ꓥ ꓟꓲ ꓢꓲ ꓢꓲ ꓡꓲ ꓮ ꓔꓳ ꓡꓰ ꓑꓯꓹ ꓟ ꓗꓷ ꓩꓴ ꓡ ꓟ ꓧꓪ ꓗꓴ ꓓꓵ ꓐꓱ ꓶ ꓞꓲ ꓗꓴ ꓙꓳˍ ꓟ ꓚ ꓫꓵ ꓚ ꓙꓰ ꓚꓱꓹ ꓑꓴ ꓔꓯ ꓠ ꓠꓹ ꓓꓴ ꓬꓰ ꓡꓯ꓿ ꓮꓽ ꓚꓵ ꓢꓶ ꓧꓪ ꓧꓪ ꓕꓱ ꓕꓲ ꓫꓵꓽ ꓠꓽ ꓧꓪ ꓗꓴ ꓓꓵ ꓐꓱ ꓶ ꓙꓲ ꓗꓴ ꓙꓳˍ ꓟ ꓚ ꓫꓵ ꓚ ꓙꓰ ꓔꓯ ꓐꓰ ꓟ ꓗꓷ ꓟ ꓬꓲ ꓚꓰ ꓗꓪ ꓕꓱ ꓕꓲ ꓫꓵꓽ ꓠꓽ ꓠꓬ ꓮꓽ ꓠꓴ ꓢꓶ ꓙꓲ ꓗꓴ ꓙꓳˍ ꓟ ꓚꓱꓹ ꓔꓯ ꓐꓰ ꓟ ꓗꓷ ꓡ ꓥꓳ꓿ ꓮꓽ ꓠꓴ ꓢꓶ ꓗꓪ ꓠꓬ ꓘꓯ-ꓢꓲ-ꓬꓴ꓾ ꓘꓳ-ꓡꓳ-ꓩꓲ꓾ ꓘꓽ-ꓣꓳ-ꓔꓲ ꓐꓰ ꓪꓲ-ꓔ-ꓟꓲ K ꓮꓽ ꓟꓬꓹ ꓐ ꓢꓶ꓾ ꓪꓲ-ꓔ-ꓟꓲ A꓾ ꓓꓯ-ꓟꓲ꓾ ꓪꓲ-ꓔ-ꓟꓲ B5꓾ B6꓾ ꓪꓲ-ꓔ-ꓟꓲ C꓾ ꓪꓲ-ꓔ-ꓟꓲ K ꓐꓰ ꓩꓳ-ꓡꓲ ꓮꓸ ꓢꓲ ꓥ ꓟꓲ ꓐ ꓟ ꓥꓳ꓿ ꓗꓳ ꓟ ꓡꓰ ꓟ ꓞꓲ ꓩꓳ-ꓢꓴ-ꓣꓷ꓾ ꓟꓯ-ꓖ-ꓠꓲ-ꓢꓲ-ꓬꓴ꓾ ꓢꓲ ꓟꓲ꓾ ꓗꓳ ꓑ꓾ ꓮꓸ ꓣꓳ ꓢꓶ ꓥ ꓟꓲ ꓐ ꓟ ꓥꓳ꓿ ꓮꓽ ꓠꓴ ꓢꓶ ꓗꓪ ꓐ ꓟ ꓘꓳ-ꓡꓳ-ꓩꓲ ꓠꓬ ꓠꓱꓸ ꓐꓯ ꓳ ꓛꓰ ꓳ ꓟꓲ ꓗꓪ ꓐ ꓟ ꓓꓰꓽ ꓢ ꓡꓲ ꓧꓪ ꓐ ꓟ ꓥꓳ꓿ ꓮꓽ ꓠꓴ ꓢꓶ ꓠꓬ ꓗꓳ ꓓꓵꓽ ꓘꓴꓽ ꓗꓪ ꓟ ꓙꓽ ꓟ ꓗꓳ-ꓡꓯ-ꓕꓳ ꓔꓯ ꓒꓯꓹ ꓗꓷ ꓟ ꓥꓳ꓿ ꓢꓶ ꓘꓴꓽ ꓗꓪ ꓙꓳˍ ꓟ ꓗꓳ-ꓡꓯ-ꓕꓳ ꓔꓯ ꓟꓽ ꓟꓬꓱꓽ ꓡ ꓠꓹ ꓟ ꓐꓱ ꓶ ꓗ ꓕ ꓖꓶˍ ꓟ ꓐꓶ ꓓꓴ ꓠꓲꓹ ꓟ ꓠꓽ ꓫꓵ ꓒꓬꓱꓼ ꓡ ꓓꓴ ꓔꓯ ꓥ ꓟꓲ ꓞꓰꓻ ꓡꓲ ꓢꓲˍ ꓟ ꓥꓳ꓿ ꓮꓽ ꓠꓴ ꓢꓶ ꓠꓬ ꓗꓳ ꓓꓵꓽ ꓘꓴꓽ ꓗꓪ ꓟ ꓙꓽ ꓟ ꓔꓯ ꓒꓯꓹ ꓗꓷ ꓟ ꓢꓰꓼ ꓙꓳˍ ꓟ ꓥꓳ꓿ ꓮꓽ ꓠꓴ ꓢꓶ ꓠꓬ ꓤ ꓟꓶ ꓤ ꓐꓴ ꓐꓰ ꓥ ꓟꓲ ꓙꓲ ꓖꓴ ꓙꓳˍ ꓟ ꓥꓳ꓿ ꓗꓳ ꓟ ꓡꓰ ꓟ ꓞꓲ ꓣꓳ ꓢꓰꓼ ꓦ ꓟ ꓚꓱꓹ ꓗꓪ ꓠꓻ ꓫꓵ ꓔꓯ ꓥ ꓟꓲ ꓓꓻ ꓡꓰ ꓝꓲˍ ꓟ ꓥꓳ꓿ ꓮꓽ ꓠꓴ ꓢꓶ ꓗꓪ ꓮ ꓟꓯꓼ ꓠꓴ ꓮꓸ ꓢꓲ ꓐ ꓟ ꓐꓶ ꓓꓴ ꓗꓷ ꓢ ꓒꓬꓱꓼ ꓡ ꓓꓴ ꓔꓯ ꓥ ꓟꓲ ꓗ ꓕ ꓖꓶˍ ꓟ ꓥꓳ꓿ ꓢꓲ ꓢꓰꓼ ꓐ ꓟ ꓠꓻ ꓫꓵ ꓔꓯ ꓫꓬꓹ ꓖꓶˍ ꓕꓯ ꓥ ꓟꓲ ꓮꓽ ꓠꓴ ꓢꓶ ꓳ ꓛꓰ ꓠꓬ ꓮꓽ ꓘꓶꓸ ꓙꓲ ꓖꓴ ꓙꓳˍ ꓟ ꓔꓯ ꓫꓵ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓟꓴꓽ ꓗꓪ ꓗꓪ ꓟ ꓮꓲ ꓪꓰ ꓡꓲ ꓗꓪ ꓔ ꓟ ꓫꓱꓸ ꓤ ꓙꓽ ꓡꓯꓼ ꓐꓯ ꓟ ꓟꓴꓽ ꓗꓪ ꓕꓲ ꓚꓳ ꓗꓪ ꓐꓰ ꓡꓲ ꓢꓴ ꓢꓯꓼ ꓚꓳ ꓔꓯ ꓠ ꓠꓹ ꓔꓬ ꓢꓴ ꓠꓲꓹ ꓠꓵˍ ꓟ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓦ ꓖꓶ ꓩꓴ ꓡ ꓥꓳ꓿ ꓪꓴꓽ ꓗꓪ ꓠꓬ ꓤ ꓐꓬꓱ ꓙꓬ ꓟ ꓡꓰ ꓐꓰ ꓬꓲ ꓠꓬꓲ ꓟ ꓡꓲ ꓢꓴ ꓢꓯꓼ ꓚꓱꓹ ꓐꓴ ꓔꓯ ꓐꓯ ꓟꓸ ꓖꓶ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓡꓳ ꓘꓳ ꓣꓴ ꓖꓶ ꓡ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿